ꓠꓬꓲꓸ ꓠꓬꓲ ꓤ ꓠꓴ ꓤ ꓐꓴ ꓔꓯ ꓥꓪꓸ ꓢ ꓟꓽ ꓟꓸ ꓟꓲ ꓗꓪ ꓐꓰ ꓢꓶ ꓙ ꓟꓳ ꓙ ꓩꓴ ꓡ ꓥꓳ꓿ ꓮꓽ ꓠꓱ ꓕꓯ ꓬꓲꓻ ꓙꓰ ꓡꓳ ꓕꓲ ꓡꓳ ꓗꓪ ꓮꓽ ꓘꓶꓸ ꓐꓬꓽˍ ꓟ ꓥꓪ ꓮꓽ ꓟꓬꓹ ꓔꓬ ꓡꓳ꓿ ꓥꓪꓸ ꓐꓴ ꓠꓬ ꓕꓲ ꓠꓲꓹ ꓕꓲ ꓪꓽ ꓔꓬ ꓠꓹ ꓟ ꓔꓯ ꓮꓽ ꓘꓶꓸ ꓗꓹ ꓛꓲˍ ꓡꓳ꓿ ꓕꓲ ꓠꓬꓲ ꓛꓲ ꓡ ꓕꓯ ꓬꓲꓻ ꓙꓰ ꓗꓪ ꓔꓬ ꓟ ꓢꓯꓸ ꓫꓵꓽ ꓢꓯꓸ ꓙꓵꓽ ꓮꓽ ꓙꓵ ꓠꓬ ꓡꓳ ꓗꓪ ꓡꓰ ꓧꓪꓽˍ ꓡꓳ꓿ ꓖꓳ ꓗꓪ ꓟ ꓥꓪꓸ ꓢ ꓟꓽ ꓠꓬ ꓬꓲꓻ ꓙꓰ ꓗꓪ ꓗꓳꓸ ꓑꓳꓸ ꓔꓶ ꓔ ꓑꓳꓸ ꓔꓶ ꓬꓲꓼ ꓢꓲ ꓡꓳ ꓗꓪˍ ꓡꓳ꓿ ꓕꓲ ꓠꓬꓲ ꓛꓲ ꓡ ꓕꓯ ꓥꓪꓸ ꓧꓪ ꓒ ꓕꓲ ꓣꓳ ꓠꓬ ꓥꓪꓸ ꓮ ꓡꓲ ꓗꓪ ꓔꓬ ꓟꓽ ꓔꓬ ꓟ ꓠꓬꓲꓸ ꓠꓸ ꓡ ꓟ ꓔꓯ ꓥꓪꓸ ꓢ ꓟꓽ ꓡꓳꓸ ꓟꓳˍ ꓡꓳ꓿ ꓥꓪꓸ ꓧꓪ ꓢꓴ ꓐꓴ ꓠꓬ ꓬꓲꓻ ꓙꓰ ꓗꓪ ꓥꓪꓸ ꓮꓽ ꓟꓬꓹ ꓔꓬ ꓟ ꓔꓯ ꓡꓳꓸ ꓟꓳ ꓗꓷˍ ꓡꓳ꓿ ꓖꓴ ꓡꓲ ꓐꓯ ꓥ ꓟꓲ ꓥꓪꓸ ꓧꓪ ꓒ ꓐꓴ ꓠꓲꓹ ꓗꓪ ꓓꓵꓽ ꓐꓲ ꓟꓽ ꓐ ꓡ ꓟ ꓪꓴꓸ ꓠꓬꓲ ꓫꓸ ꓠꓯꓼ ꓢꓲ ꓥꓪ ꓔꓯ ꓣꓳ ꓡꓰ ꓐꓰ ꓐꓯ ꓢꓲ ꓦꓲ ꓘꓴꓽ ꓗꓪ ꓡ ꓙꓰˍ ꓡꓳ꓿ ꓥꓪꓸ ꓢ ꓟꓽ ꓠꓬ ꓬꓲ ꓪꓽ ꓐꓯ ꓡꓰ ꓧꓪ ꓟ ꓫꓸ ꓪ ꓔꓯ ꓐ ꓙꓽ ꓗꓷˍ ꓕꓯ ꓬꓲꓻ ꓙꓰ ꓘꓴꓽ ꓗꓪ ꓙꓰ ꓢꓲ ꓬꓲ ꓪꓽ ꓛꓳꓽ ꓒꓯꓹ ꓐꓴ ꓮꓽ ꓙꓵ ꓔꓯ ꓫꓸ ꓠꓯꓼ ꓢꓰꓼ ꓡ ꓓꓴ ꓬꓰˍ ꓟ ꓔꓯ ꓐꓯ ꓟꓸ ꓗꓷˍ ꓡꓳ꓿ ꓖꓳ ꓕꓯ ꓥꓪꓸ ꓢ ꓟꓽ ꓗꓪ ꓟ ꓠꓬꓲꓽ ꓟ ꓠꓬ ꓫꓸ ꓠꓯꓼ ꓟꓶ ꓕꓲ ꓟꓽ ꓡꓰ ꓡ ꓕꓯ ꓠꓱꓸ ꓐꓯꓼ ꓕꓲ ꓗ ꓗꓪ ꓛꓲ ꓙꓰ ꓪ ꓠꓹ ꓟ ꓢꓯꓼ ꓕꓴ ꓡꓰ ꓐꓰ ꓐꓯˍ ꓡꓳ꓿ ꓖꓳ ꓗꓪ ꓥꓪꓸ ꓕꓲ ꓟ ꓠꓬ ꓕꓱ ꓬꓲꓻ ꓙꓰ ꓡꓳ ꓠꓬ ꓣꓳꓽ ꓬꓲꓻ ꓙꓰ ꓥ ꓡꓳ꓿ ꓮꓸ ꓫꓵ ꓪꓴꓸ ꓠꓬꓲ ꓠꓱꓸ ꓐꓯꓼ ꓕꓲ ꓗ ꓗꓪ ꓛꓲ ꓙꓰˍ ꓐꓰ ꓐꓰ ꓠꓲ ꓖꓳ ꓡꓱ ꓐꓯˍ ꓡꓳ꓿ ꓖꓳ ꓕꓯ ꓥꓪꓸ ꓪꓴꓸ ꓠꓬ ꓕꓲ ꓣꓳ ꓕꓲ ꓗ ꓬꓲ ꓦ ꓦ ꓙꓰ ꓪ꓿ ꓟꓲ ꓕꓲ ꓡꓰ ꓡ ꓕꓯ ꓥꓪꓸ ꓧꓪ ꓒ ꓕꓲ ꓜꓴ ꓐꓴ ꓠꓬ ꓓꓵꓽ ꓑꓱꓹ ꓔꓯꓹ ꓢꓲ ꓬꓲꓻ ꓙꓰ ꓡꓳ ꓗꓪ ꓡ ꓡꓳ꓿ ꓖꓳ ꓕꓯ ꓓꓵꓽ ꓑꓱꓹ ꓔꓯ ꓬꓲꓻ ꓙꓰ ꓗꓪ ꓡꓳ ꓩꓴ ꓕꓯ ꓥꓪꓸ ꓢ ꓟꓽ ꓟ ꓗꓪ ꓕꓲ ꓟꓽ ꓐꓰ ꓗꓸ ꓠꓯꓸ ꓢꓲ ꓛꓳ ꓢꓴ ꓐꓴ ꓮꓽ ꓙꓵ ꓔꓯ ꓥꓪꓸ ꓧꓪ ꓒ ꓐꓴ ꓡꓰ ꓣꓴ ꓟꓶ ꓡꓰˍ ꓡꓳ꓿ ꓥꓪꓸ ꓢ ꓟꓽ ꓗꓪ ꓟ ꓠꓬꓲꓽ ꓟ ꓠꓬ ꓖꓳ ꓓꓳꓽ ꓔꓯ ꓑ ꓙꓽ ꓕꓯ ꓬꓲꓻ ꓙ ꓠꓹ ꓟ ꓬꓲ ꓪꓽ ꓮꓽ ꓙꓵ ꓢꓴ ꓙꓰ ꓢꓲ ꓥꓪꓸ ꓣꓴ ꓒ ꓡꓰ ꓡꓳ ꓔ ꓟ ꓓꓵꓽ ꓑꓱꓹ ꓮꓽ ꓙꓵ ꓔꓯ ꓬꓲ ꓪꓽ ꓗꓷ ꓛꓲ ꓡꓰ ꓮꓸ ꓫꓵ ꓜꓰꓼ ꓩ ꓡꓳ꓿ ꓖꓳ ꓕꓯ ꓓꓵꓽ ꓑꓱꓹ ꓗꓪ ꓕꓱ ꓬꓰˍ ꓟ ꓥꓪꓸ ꓮꓽ ꓙꓵ ꓠꓬ ꓡꓲ ꓡ ꓖꓴ ꓢꓲ ꓕꓲ ꓠꓲꓹ ꓕꓲ ꓪꓽ ꓗꓸ ꓛꓲ ꓛꓲ ꓔꓬ ꓗꓷˍ ꓡꓳ꓿